ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓠꓬꓲ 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 ꓗꓹ ꓛꓲ ꓟ ꓬꓰ-ꓢꓴ ꓦꓵꓻ ꓐꓽ ꓥ ꓡꓳ꓿ ꓖꓳ ꓟ ꓪꓴꓸ ꓠꓬꓲ ꓮꓽ ꓙꓵ ꓔꓯ ꓦꓯ ꓑꓲ ꓘꓵꓽ ꓢꓲ ꓟꓯꓸ ꓐꓰ ꓡꓯꓼ ꓒꓯꓹ ꓝꓸ ꓩꓴ ꓡ ꓥꓳ꓿ ꓣꓳ ꓮꓽ ꓙꓵ ꓢꓷꓸ ꓔ ꓟ ꓡꓰ ꓐꓰ ꓢꓲ ꓒꓽ ꓬꓰ-ꓢꓴ ꓠꓬ ꓟꓲ ꓠꓯ ꓞꓳ ꓤ ꓔꓯ ꓚꓱꓺ ꓠꓹ ꓟ ꓐꓱ ꓶ ꓞꓳ ꓤ ꓒꓱ ꓣꓳ ꓗꓷ ꓢꓲ ꓟꓲ ꓠꓯ ꓗꓪ ꓬꓯꓼ ꓡ ꓘꓳ꓿ ꓢꓲ ꓒꓽ ꓬꓰ-ꓢꓴ ꓦꓵꓻ ꓟ ꓙꓳ ꓔꓯ ꓟꓳꓸ ꓠ ꓠꓹ ꓓꓴ ꓬꓲꓼ ꓡꓯ꓿ ꓮ ꓠꓱ ꓟ ꓠꓬꓲ ꓔꓴ ꓘꓳꓼ ꓟꓽ ꓛꓲ ꓕꓯ ꓣꓳ-ꓟ ꓪ ꓔꓲ ꓢꓲ-ꓤ ꓮꓲ-ꓗꓷ-ꓔꓴ ꓠꓬ ꓕꓲ ꓗꓴꓷꓼ ꓡꓱꓸꓼ ꓔꓯ ꓞꓳ ꓵ ꓟꓬꓱ ꓕꓳ ꓶ ꓗꓪ ꓟꓬꓱ ꓐꓳ ꓠꓹ ꓟ ꓐꓱ ꓶ ꓗꓴꓷꓼ ꓗꓪ ꓟ ꓑ ꓫꓬꓼ ꓐꓴ ꓮꓽ ꓙꓵ ꓔꓯ ꓚꓲ ꓛꓬ ꓦꓵꓻ ꓟꓬꓱ ꓗꓪ ꓙꓰ ꓢꓲ ꓟꓬꓱ ꓐꓳ ꓠꓹ ꓟ ꓕꓵꓼ ꓪ ꓖꓶ ꓩꓴ ꓗꓷˍ ꓡꓳ꓿ ꓬꓳ-ꓢꓯꓼ ꓟꓲ ꓓ-ꓪꓵ ꓕꓲ ꓪꓳꓼ ꓢꓴ ꓥ ꓠꓬꓲ ꓖ-ꓡꓲ-ꓡꓲ ꓟꓵꓽ ꓠ-ꓢ-ꓡꓱ ꓡꓴ ꓒꓱ ꓗꓪ ꓐꓰ ꓓ ꓟꓵꓽ ꓐꓱ-ꓡꓱ-ꓦꓱ ꓡꓳ ꓒꓱ ꓗꓪ ꓓꓯ ꓙꓰˍ ꓡꓳ꓿ ꓖꓳ ꓕꓯ ꓟ-ꓡꓲ ꓠꓬ ꓖꓳ ꓓꓱ ꓡꓰ ꓢꓲ ꓬꓲ ꓪꓽ ꓖꓳ ꓗꓪ ꓔꓬ ꓕꓯ ꓟ-ꓡꓲ ꓬꓲ ꓤ ꓠꓱ ꓦꓵꓻ ꓟ ꓦꓬꓼ ꓠꓬꓲ ꓛꓲ ꓡ ꓡꓳ꓿ ꓬꓲ ꓠꓬ ꓤ ꓪꓴꓽ ꓕꓲ ꓣꓳ ꓦꓵꓻ ꓡ ꓕꓯ ꓮ ꓑꓱ ꓡꓰ ꓕꓱ ꓢꓲ ꓪꓰ ꓤ ꓦꓲ ꓗꓪ ꓬꓲ ꓪꓽ ꓐꓱ ꓶ ꓔꓬ ꓖꓴ ꓟꓽ ꓚꓳ ꓠꓬꓲ ꓞꓳ ꓫꓵꓽ ꓤ ꓔꓯ ꓙꓱꓽ ꓤ ꓡꓳ ꓕꓴ ꓗꓪ ꓫꓵꓸ ꓔ ꓡꓳ꓿ ꓡꓳ ꓒꓱ ꓗꓳ ꓟ ꓗꓪ ꓮ ꓣꓳ ꓡꓳꓸ ꓢꓴ ꓐꓴ ꓠꓬ ꓢ ꓘꓪ ꓕꓯ ꓬꓲ ꓪꓽ ꓮ ꓣꓳ ꓐꓴ ꓔꓯ ꓡꓳꓸ ꓔꓬ ꓕꓯ ꓢꓲ ꓒꓽ ꓝꓲ ꓓꓴ ꓕꓲ ꓣꓳ ꓠꓬ ꓬꓲ ꓪꓽ ꓔꓯ ꓡ ꓢꓲ ꓠꓬꓲꓸ ꓠꓬꓲ ꓓ-ꓪꓵ ꓡꓳ ꓒꓱ ꓗꓪ ꓠꓴ ꓪꓽ ꓐꓱ ꓶ ꓚꓴꓸ ꓢꓲ ꓒꓽ ꓕꓲ ꓣꓳ ꓦꓵꓻ ꓔ ꓡꓳ꓿ ꓬꓲ ꓠꓬ ꓢꓲ ꓒꓽ ꓙꓲ-ꓢꓴ ꓥ ꓡꓳ꓿ ꓖꓳ ꓟ ꓢꓷꓸ ꓡꓰ ꓓꓴ ꓠꓬ ꓮ ꓑꓱ ꓡꓰ ꓕꓱ ꓢꓲ ꓡꓳ ꓕꓴ ꓗꓪ ꓫꓵꓸ ꓔ ꓟ ꓞꓳ ꓫꓵꓽ ꓤ ꓕꓲ ꓣꓳ ꓔꓯ ꓠꓴ ꓪꓽ ꓟꓳꓻˍ ꓥꓳ ꓐꓰ ꓐꓯ ꓖꓶ ꓗꓷꓳ꓿ ꓖꓳ ꓕꓯ ꓞꓼ ꓐꓰ ꓟꓴꓽ ꓗꓪ ꓝꓲ ꓓꓴ ꓬꓲ ꓜꓴ ꓠꓬ ꓝꓲ ꓓꓴ ꓖꓳ ꓕꓲ ꓣꓳ ꓟ ꓐꓰ ꓕꓲ ꓞꓳꓹ ꓦꓲ ꓡ ꓢꓲ ꓟꓳꓻ ꓡꓪ ꓗꓪ ꓪꓴ-ꓢ ꓔꓯ ꓟꓬꓱ ꓓꓳꓽ ꓖꓶ ꓟꓲ ꓠꓯ ꓗꓪ ꓬꓲ ꓠꓲꓹ ꓒꓴˍ ꓟ ꓞꓳ ꓤ ꓔꓯ ꓢꓲ ꓡꓲ ꓟ ꓟꓶ ꓝꓲ ꓐꓯ ꓢꓲ ꓪꓴ-ꓢ ꓔꓯ ꓓꓳꓽ ꓟꓳꓻ ꓫꓱꓸ ꓖꓶˍ ꓡꓳ꓿ ꓮ ꓣꓳ ꓡꓳꓸ ꓢꓴ ꓐꓴ ꓥ ꓟꓲ ꓐꓱ-ꓡꓱ-ꓦꓱ ꓡꓳ ꓒꓱ ꓗꓪ ꓠꓲꓹ ꓞ ꓙꓰ ꓗꓷ ꓕꓯ ꓟ-ꓡꓲ ꓐꓰ ꓬꓳ-ꓢꓯꓼ ꓐꓰ ꓡꓳ ꓕꓴ ꓗꓪ ꓫꓵꓸ ꓔ ꓟ ꓞꓳ ꓫꓵꓽ ꓤ ꓔꓯ ꓧꓪ ꓟꓶˍ ꓡꓳ꓿ ꓬꓲ ꓔꓯ ꓟꓳꓻ ꓗꓷ ꓗꓸ ꓠꓯ ꓮ ꓣꓳ ꓡꓳꓸ ꓢꓴ ꓐꓴ ꓠꓬ ꓬꓲ ꓪꓽ ꓐꓴ ꓟꓳꓻ ꓗꓷ ꓟ ꓑ ꓙꓽ ꓗꓷ ꓟ ꓮꓽ ꓙꓵ ꓔꓯ ꓕꓲ ꓖ ꓡꓰ ꓕꓲ ꓖ ꓗꓪ ꓐꓯ ꓘꓶ ꓙꓰˍ ꓡꓳ꓿ ꓬꓲ ꓪꓽ ꓐꓴ ꓐꓯ ꓟ ꓐꓯ ꓘꓶ ꓔꓯ ꓑ ꓙꓽ ꓢꓴ ꓮꓽ ꓙꓵ ꓓꓵꓽ ꓙꓽ ꓟꓶˍ ꓡꓳ꓿ ꓟ-ꓡꓲ ꓥ ꓟꓲ ꓐꓯ ꓘꓶ ꓕꓱ ꓟꓬ ꓟ ꓔꓯ ꓬꓲ ꓠꓲꓹ ꓟ ꓗꓪ ꓗꓷ ꓔ ꓢꓲ ꓓꓵꓽ ꓙꓽ ꓠꓬꓲ ꓔꓬ ꓡꓳ꓿ ꓖꓳ ꓗꓸ ꓠꓯ ꓮ ꓣꓳ ꓡꓳꓸ ꓢꓴ ꓐꓴ ꓠꓬ ꓟꓴꓽ ꓗꓪ ꓝꓲ ꓓꓴ ꓡꓰ ꓬꓲ ꓪꓽ ꓔꓯ ꓐꓯ ꓖꓶ ꓡ ꓟ ꓡꓰ ꓐꓰ ꓑ ꓟꓲ ꓑ ꓙꓽ ꓢꓲ ꓟꓳꓻˍ ꓟꓲ ꓟꓳꓻ ꓗꓷ ꓠꓬꓲ ꓬꓲ ꓪꓽ ꓠꓬ ꓪꓴ-ꓢ ꓔꓯ ꓟꓬꓱ ꓓꓳꓽ ꓖꓶ ꓠꓬꓲ ꓫꓱꓸ ꓖꓶ ꓠꓬꓲ ꓐꓰ ꓬꓲꓼ ꓙꓰˍ ꓡꓳ꓿ Because of Christmas Day.